ꓟꓸ ꓒ ꓒꓲ-ꓡꓲ-ꓟꓴ ꓪꓴꓸ ꓥ ꓠꓴ ꓠꓬꓲ ꓫꓵꓸ ꓠꓬꓲ ꓤ ꓠꓱ ꓔꓲ ꓠꓽ ꓗꓹ ꓕꓯ ꓟꓲ ꓕꓲ ꓓꓶꓽ ꓗꓹ ꓠꓬꓲ ꓢꓴ ꓮ ꓕꓯ ꓟꓳꓽ ꓡ ꓪꓴꓽ ꓡ ꓕꓯ ꓟꓲ ꓕꓱ ꓗꓪ ꓕꓲ ꓓꓶꓽ ꓕꓲ ꓡꓳ ꓒꓱ ꓗꓪ ꓔꓲ ꓔꓬ ꓠ ꓗꓷ ꓡꓰꓳ꓿ ꓬꓲ ꓠꓬꓲ ꓪꓴꓸ ꓒꓴ ꓡꓰ ꓟꓽ ꓒꓴ꓾ ꓟꓶꓽ ꓝꓲ ꓡꓰ ꓟꓽ ꓒꓴ ꓥ꓿ ꓮ ꓠꓬꓲ ꓟꓶꓽ ꓝꓲ ꓡꓰ ꓒꓴ ꓡꓰꓳ꓾ ꓪꓴꓸ ꓝꓲ ꓡꓰ ꓒꓴ ꓡꓰꓳ꓿ ꓦ ꓡꓱ ꓐꓳ꓾ ꓦ ꓡꓱ ꓐꓳ ꓓ ꓢꓴ꓾ ꓦ ꓡꓱ ꓐꓳ ꓓ ꓢꓴ ꓐꓯˍ ꓟ ꓕꓱ ꓕꓲ ꓘꓶꓽ ꓡꓰ ꓥꓳꓽ ꓗꓪ ꓠꓬ ꓒꓲ-ꓢꓲ-ꓔꓳ-ꓢꓲ꓿ ꓮ ꓡꓲ ꓥ ꓖꓳ ꓕꓲ ꓠꓬꓲ ꓗꓷ ꓕꓲ ꓧꓪꓹ ꓐꓯ ꓗꓷ ꓥ꓿ ꓒꓲ-ꓢꓲ-ꓔꓳ-ꓢꓲ꓾ ꓒꓲ-ꓢꓲ-ꓔꓳ-ꓢꓲ ꓦ ꓡꓱ ꓐꓳ ꓓ ꓢꓴ꓿ ꓦ ꓡꓱ ꓐꓳ ꓓ ꓢꓴ ꓐꓯˍ ꓟ ꓕꓱ ꓕꓲ ꓘꓶꓽ ꓠꓬ ꓮꓸ ꓫꓵ ꓗꓪˍ ꓟꓲ ꓦ ꓡꓱ ꓐꓳ ꓓ ꓢꓴ꓿ ꓮꓸ ꓫꓵ ꓗꓪˍ ꓟꓲ꓾ ꓮ ꓕꓯˍ ꓟꓲ꓾ ꓮ ꓡꓲ ꓗꓷ ꓡꓰˍ ꓟꓲ ꓦ ꓡꓱ ꓐꓳ ꓓ ꓢꓴ ꓕꓱ ꓡꓱ ꓐꓯ ꓫꓵꓽ ꓥ ꓥ꓿ ꓒꓲ-ꓢꓲ-ꓔꓳ-ꓢꓲ꓿ ꓪꓴꓸ ꓠꓬꓲ ꓳ-ꓘꓳ-ꓠꓳ-ꓟꓳ-ꓢꓲ ꓬꓰ ꓢꓴ ꓦꓲ ꓙꓲꓽ ꓢꓴ ꓙꓲˍ ꓟ ꓟꓬꓱꓽ ꓬꓰ ꓢꓴ ꓗꓪꓽ ꓫꓵꓽ ꓢꓴ ꓠꓬ ꓮꓸ ꓫꓵ ꓗꓪˍ ꓟꓲ꓾ ꓮ ꓕꓯˍ ꓟꓲ꓾ ꓮ ꓡꓲ ꓗꓷ ꓡꓰˍ ꓟꓲ꓾ ꓮ ꓡꓲ ꓗꓪˍ ꓟꓲ ꓦ ꓡꓱ ꓐꓳ ꓓ ꓢꓴ ꓬꓰ ꓠ ꓗꓹ ꓡꓳ ꓐꓯ ꓥ꓿ ꓖꓳ ꓡꓱ ꓠꓬꓲ ꓬꓲ ꓫꓸ ꓓꓴ ꓙꓳˍ ꓟꓲ ꓮ ꓡꓲ ꓠ ꓗꓹ꓾ ꓦ ꓡꓱ ꓐꓳ ꓠ ꓗꓹ꓿ ꓫꓸ ꓙꓵˍ ꓟ ꓙꓳˍ ꓟꓲ ꓦ ꓡꓱ ꓐꓳ ꓠ ꓗꓹ꓿ ꓕꓱ ꓡꓱ ꓗꓹ ꓟ ꓡ ꓞꓳ ꓔꓯ ꓪꓴ-ꓢ ꓡꓰ ꓳ-ꓘꓳ-ꓠꓳ-ꓟꓳ-ꓢꓲ ꓬꓲ ꓚ ꓥꓳ ꓦꓲ ꓙꓲꓽ ꓢꓴ ꓗꓪꓽ ꓫꓵꓽ ꓢꓴ꓿ ꓖꓳ ꓡꓱ ꓠꓬꓲ ꓦ ꓡꓱ ꓐꓳ ꓓ ꓟ ꓡ ꓞꓳ ꓐꓯ ꓔꓯ ꓒꓳꓹ ꓙꓰ ꓒꓳꓹ ꓡ ꓟꓽ ꓗꓹ ꓟ ꓡ ꓞꓳ ꓔꓯ ꓐꓯˍ ꓥ꓿ ꓕꓲ ꓑꓹ ꓕꓲ ꓫꓵꓽ꓾ ꓕꓲ ꓫꓵꓽ ꓐꓯ ꓕꓲ ꓫꓵꓽ ꓬꓰ ꓕꓱ ꓡꓱ ꓗꓹ ꓟ ꓡ ꓞꓳ ꓟꓽ ꓥ꓿ ꓐꓯ ꓔ ꓟ ꓐꓯ ꓘꓶꓽ ꓔꓯ ꓒꓵꓽ ꓛꓳ ꓢꓴ꓾ ꓐꓯ ꓔ ꓟ ꓡꓰ ꓐꓰ ꓦ ꓡꓱ ꓐꓳ ꓐꓳˍ ꓟꓬꓱꓽ ꓬꓰ ꓢꓴ ꓔ ꓟ ꓔꓯ ꓒꓲ-ꓢꓲ-ꓔꓳ-ꓢꓲ ꓕꓱ ꓡꓱ ꓐꓯˍ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓒꓲ-ꓢꓲ-ꓔꓳ-ꓢꓲ ꓦ ꓡꓱ ꓐꓳ ꓓ ꓢꓴ ꓕꓱ ꓡꓱ ꓬꓰ ꓠ ꓗꓹ ꓡꓳ ꓐꓯˍ ꓟ ꓥꓳ ꓥ꓿ ꓶꓻ ꓡꓱ ꓡꓰ ꓟꓽ ꓓ ꓟ ꓡ ꓞꓳ꓾ ꓒꓳꓹ ꓙꓰ ꓒꓳꓹ ꓡ ꓟꓽ ꓗꓹ ꓟ ꓡ ꓞꓳ ꓐꓯˍ ꓟ ꓥ ꓡꓳ꓿ ꓝꓮꓲ ꓕꓲ ꓘꓶꓽ ꓠꓬ ꓕꓲ ꓡꓱꓼ 3 ꓕꓱ 16꓾ ꓕꓲ ꓘꓳ-ꓡꓲ-ꓕꓴ 3 ꓕꓱ 16꓾ ꓘꓳ-ꓡꓲ-ꓕꓴ 3 ꓕꓱ 16꓿ ꓕꓲ ꓗꓪ ꓐꓯ ꓕꓯ ꓠꓴ ꓪꓽ ꓠꓬ ꓮꓸ ꓫꓵ ꓥ ꓐꓯˍ꓾ ꓪꓴ-ꓢ ꓦꓲ ꓥ ꓢꓲ ꓪꓴ-ꓢ ꓦ ꓠꓬꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓕꓱ ꓡꓱ ꓐꓯˍ ꓥ꓿ ꓪꓴ-ꓢ ꓦꓲ꓾ ꓠꓴ ꓖꓶ ꓪꓴ-ꓢ ꓦꓲ꓾ ꓥꓪ ꓖꓶ ꓪꓴ-ꓢ ꓦꓲ꓾ ꓠꓴ ꓠꓯꓸꓼ ꓗꓪˍ ꓟꓲ ꓪꓴ-ꓢ ꓔꓬ꓾ ꓥꓪ ꓠꓯꓸꓼ ꓗꓪˍ ꓟꓲ ꓪꓴ-ꓢ ꓔꓬ ꓕꓱ ꓡꓱ ꓐꓯ ꓫꓵꓽ ꓥꓳ ꓥ꓿ ꓮ ꓕꓯ ꓔꓬ꓾ ꓔꓬ ꓟ ꓥ ꓠꓬ ꓔꓬ ꓐꓯˍ ꓟ ꓥ꓿ ꓔꓬ ꓟ꓾ ꓔꓬ ꓟ ꓥ ꓠꓬ ꓔꓬ ꓔꓬ ꓟ ꓐꓯˍ ꓟ ꓕꓱ ꓕꓲ ꓘꓶꓽ ꓠꓬ ꓳꓲ-ꓗꓷ-ꓳ ꓡꓰ ꓐꓯˍ ꓥ꓿ ꓳꓲ-ꓗꓷ-ꓳ ꓥ꓿ ꓔꓬ ꓟ ꓔꓬ ꓟ ꓐꓯ ꓕꓯ ꓮꓸ ꓫꓵ ꓗꓪ ꓔꓬ ꓫꓵ ꓔꓯ ꓐꓯˍ ꓦꓲ ꓕꓲ ꓦꓲ ꓗꓪ ꓔꓬ ꓟ ꓔꓯ ꓖꓴ ꓫꓵꓽ ꓥ ꓥ꓿ ꓦꓲ ꓕꓲ ꓦꓲ ꓗꓪ ꓔꓬ ꓟ ꓦꓲ ꓔꓯ ꓖꓴ ꓢꓲ ꓐꓯ ꓔꓬ ꓥꓳ꓿ ꓦꓲ ꓗꓪ ꓔꓬ ꓟ ꓪꓴꓸ ꓡꓰ ꓠꓬ ꓣꓳ ꓗꓳ ꓓꓱ ꓕꓱ ꓟ ꓠꓬ ꓮꓽ ꓟ ꓦꓲ ꓥ꓾ ꓪꓴ-ꓢ ꓦꓲ꓿ ꓣꓳ ꓠꓯꓸꓼ ꓗꓪ ꓠꓬ ꓮꓽ ꓟ ꓔꓬ ꓥ꓾ ꓪꓴ-ꓢ ꓔꓬ ꓡꓳ ꓕꓱ ꓡꓱ ꓐꓯ ꓫꓵꓽ ꓥꓳ꓿ ꓳꓲ-ꓗꓷ-ꓳ꓿ ꓣꓳ ꓠꓬ ꓪꓴ-ꓢ ꓦꓲ ꓥꓳ꓿ ꓪꓴ-ꓢ ꓦꓲ ꓕꓱ ꓟ ꓗꓪ ꓠꓬ ꓪꓴ-ꓢ ꓔꓬ ꓥꓳ꓿ ꓕꓱ ꓟ ꓔꓯ ꓠꓴ ꓪꓽ ꓟꓽ ꓢꓷꓸ ꓡ ꓕꓱ ꓡꓱ ꓐꓯˍ ꓥ꓿ ꓪꓴꓸ ꓡꓰ ꓠꓬ ꓪꓴ-ꓢ ꓠꓬ ꓣꓳ ꓠꓯꓸꓼ ꓗꓪ ꓔꓬ ꓡ ꓕꓯ ꓪꓰ ꓜꓽ ꓟꓴ ꓡ ꓫꓵꓽ ꓟꓽ ꓥ ꓥ꓿ ꓪꓰ ꓜꓽ ꓟꓴ ꓡ ꓢꓴ ꓠꓬ ꓛꓳꓺ ꓡ ꓥ ꓐꓯˍ ꓥ꓿ ꓕꓯ ꓟꓵꓽ ꓡꓰ ꓢꓴ ꓥꓳ ꓐꓯ ꓖꓼ ꓛꓳꓺ ꓡ ꓐꓯˍ ꓥ꓿ ꓕꓲ ꓑꓹ ꓔꓬ ꓔꓯ ꓦꓬꓼ ꓔꓬ ꓠꓬ ꓙꓲ ꓖꓴ ꓡꓯ ꓟꓲ ꓔꓬ ꓡ ꓥ꓿ ꓦꓲ ꓕꓱ ꓟ ꓠꓯꓸꓼ ꓗꓪ ꓔꓬ ꓡ ꓥ ꓐꓯ ꓕꓯ ꓦꓲ ꓢꓲ ꓒꓽ ꓬꓰ ꓡ ꓥꓳ ꓠꓯ ꓦꓲ ꓕꓱ ꓟ ꓗꓪ ꓕꓯ ꓟꓲ ꓔꓬ ꓡ ꓥꓳ꓿ ꓪꓴ-ꓢ ꓠꓬ ꓣꓳ ꓠꓯꓸꓼ ꓗꓪ ꓕꓯ ꓟꓲ ꓔꓬ ꓡ ꓥꓳ꓿ ꓪꓴ-ꓢ ꓬꓲ ꓔꓬ ꓖꓴ ꓦꓲ ꓥꓳ ꓕꓱ ꓡꓱ ꓐꓯˍ ꓟ ꓥꓳ ꓥ꓿ ꓕꓱ ꓗꓪ ꓳꓲ-ꓗꓷ-ꓳ꓿ ꓪꓴ-ꓢ ꓠꓬ ꓢꓲꓽ ꓫꓬ ꓢꓴ ꓥ ꓟꓽ ꓥ꓿ ꓡꓯ ꓠꓬ ꓪꓴ-ꓢ ꓦꓲ ꓡꓯꓸ ꓡꓰ ꓥ ꓠ ꓗꓹ꓾ ꓢꓲꓽ ꓫꓬ ꓠ ꓗꓹ ꓡꓳ꓿ ꓦꓲ ꓕꓱ ꓟ ꓠꓬ ꓠꓴ ꓪꓽ ꓥꓳ꓾ ꓠꓴ ꓐꓰ ꓥꓪ ꓥꓳ꓿ ꓪꓴꓸ ꓠꓬꓲ ꓢꓲꓽ ꓫꓬ ꓟ ꓪꓴ-ꓢ ꓣꓳ ꓠꓯꓸꓼ ꓗꓪ ꓔꓬ ꓡ ꓟ ꓑꓶꓸ ꓓꓴ ꓣꓳ ꓠꓲꓹ ꓟ ꓠꓬ ꓮꓽ ꓟ ꓔꓯ ꓖꓶ ꓔ ꓠ ꓗꓹ꓾ ꓪꓴ-ꓢ ꓔꓯ ꓖꓶ ꓔ ꓠ ꓗꓹ꓿ ꓣꓳ ꓗꓳ ꓓꓱ ꓕꓱ ꓟ ꓟꓲ ꓪꓴ-ꓢ ꓐꓱ ꓶ ꓔꓲ ꓚꓰꓸ ꓗꓷ ꓔ ꓠ ꓗꓹ ꓡꓳ꓿ ꓪꓴ-ꓢ ꓔꓯ ꓟ ꓒꓬꓱꓼ ꓡ ꓝꓲ꓾ ꓪꓴ-ꓢ ꓔꓬ ꓖꓴ ꓒꓬꓱꓼ ꓡ ꓝꓲ ꓕꓱ ꓡꓱ ꓐꓯˍ ꓟ ꓥꓳ꓿ ꓖꓳ ꓡꓱ ꓠꓬ ꓡ ꓞꓳ ꓕꓲ ꓣꓳ ꓠꓬ ꓠꓲꓽ ꓦ ꓡꓱ ꓢꓴ ꓬꓲ ꓔꓯ ꓠꓬ ꓮꓽ ꓟ ꓬꓲ ꓠꓯꓸꓼ ꓗꓪ ꓔꓬ ꓠꓲꓽ ꓔꓬ ꓥ꓾ ꓠꓲꓽ ꓦꓲ ꓥ꓾ ꓠꓲꓽ ꓔꓬ ꓖꓴ꓿ ꓖꓳ ꓡꓱ ꓟꓲ ꓠꓲꓽ ꓔꓯ ꓡꓳ ꓗꓷ ꓢꓲ ꓠꓬꓲ ꓪꓴ-ꓢ ꓔꓯ ꓦ ꓡꓱ ꓡ꓿ ꓖꓳ ꓡꓱ ꓠꓬꓲ ꓠꓲꓽ ꓕꓲ ꓒꓳꓹ ꓗꓪ ꓟ ꓠꓬ ꓠꓲꓽ ꓶꓻ ꓙꓲꓽ ꓠꓬ ꓶꓻ ꓩꓴ ꓗꓷ ꓡꓳ ꓩꓴ ꓗꓷꓳ꓿ ꓖꓳ ꓡꓱ ꓠꓬ ꓮꓽ ꓟ ꓔꓯ ꓡꓯꓼ ꓙꓱ ꓗꓷꓳ꓾ ꓪꓴ-ꓢ ꓔꓯ ꓡꓯꓼ ꓙꓱ ꓗꓷꓳ꓿ ꓖꓳ ꓡꓱ ꓠꓬ ꓪꓴ-ꓢ ꓠꓬ ꓣꓳ ꓠꓯꓸꓼ ꓗꓪ ꓔꓬ ꓡ ꓥꓳ꓿ ꓣꓳ ꓠꓬ ꓙꓲ-ꓢꓴ ꓢꓲ ꓤ ꓪꓴ-ꓢ ꓤ ꓠꓱ ꓒꓬꓱꓼ ꓡ ꓠꓬ ꓪꓴ-ꓢ ꓦꓲ ꓟꓲ ꓒꓬꓱꓼ ꓡ ꓥꓳ꓿ ꓬꓲ ꓢꓲ ꓒꓽ ꓠꓬ ꓚꓬꓴ ꓢꓲ ꓒꓽ꓿ ꓢꓲ ꓒꓽ ꓬꓰ-ꓢꓴ ꓙꓲ-ꓢꓴ ꓠꓬ ꓬꓲ ꓢꓲ ꓒꓽ ꓪꓴ-ꓢ ꓠꓬ ꓬꓲ ꓢꓲ ꓒꓽ ꓥꓳ꓿ ꓖꓳ ꓡꓱ ꓠꓬ ꓣꓳ ꓓꓵꓽ ꓙꓽ ꓠꓬ ꓮ ꓡꓲ ꓓꓵꓽ ꓙꓽ ꓠ ꓗꓹ꓿ ꓣꓳ ꓠꓯꓸꓼ ꓗꓪ ꓪꓴ-ꓢ ꓔꓬ ꓦꓲ ꓣꓳ ꓗꓳ ꓓꓱꓽ ꓪꓴ-ꓢ ꓦꓲ ꓥꓳ ꓐꓯ ꓠꓬ ꓣꓳ ꓓꓵꓽ ꓙꓽ ꓟ ꓠꓬ ꓮꓽ ꓟ ꓓꓵꓽ ꓙꓽ ꓟ ꓔꓯ ꓧꓳꓽ ꓡꓰ ꓠ ꓗꓹ꓿ ꓪꓴ-ꓢ ꓓꓵꓽ ꓙꓽ ꓟ ꓔꓯ ꓧꓳꓽ ꓡꓰ ꓠ ꓗꓹ꓿ ꓣꓳ ꓞꓳ ꓙꓳˍ ꓟ ꓠꓬ ꓮꓸ ꓫꓵ ꓔꓯ ꓧꓳꓽ ꓡꓰ ꓠ ꓗꓹ꓿ ꓪꓴ-ꓢ ꓬꓲ ꓫꓱꓹ ꓪꓴ-ꓢ ꓬꓲ ꓠꓲꓹ ꓡꓶꓽ ꓔꓯ ꓧꓳꓽ ꓡꓰ ꓠ ꓗꓹ꓿ ꓖꓳ ꓡꓱ ꓠꓬꓲ ꓠꓬꓲꓸ ꓠꓬꓲ ꓥꓪ ꓠꓬ ꓡ ꓞꓳ ꓡꓱ ꓟꓽ ꓥꓳ꓾ ꓡ ꓞꓳ ꓫꓵꓽ ꓥꓳ꓿ ꓥꓪ ꓗꓳ ꓓꓱꓽ ꓕꓱ ꓟ ꓠꓬ ꓥꓪ ꓶꓽ ꓟꓽ ꓥ꓾ ꓪꓴ-ꓢ ꓶꓽ ꓥꓳ꓿ ꓪꓴ-ꓢ ꓔꓬ ꓖꓴ ꓦꓲ ꓥꓳ꓿ ꓪꓴ-ꓢ ꓔꓯꓸ ꓟ ꓥꓳ ꓐꓯ ꓠꓬ ꓬꓲ ꓫꓵꓼ ꓑꓶꓸ ꓡꓰ ꓠ ꓗꓹ ꓟ ꓗꓹ꓿ ꓬꓲ ꓫꓵꓼ ꓑꓶꓸ ꓡꓰ ꓠ ꓗꓹ꓿ ꓠꓲꓹ ꓟ ꓬꓲ ꓫꓵꓼ ꓑꓶꓸ ꓡꓰ ꓓꓵꓽ ꓙˍ ꓟ ꓬꓲ ꓫꓵꓼ ꓑꓶꓸ ꓡꓰ ꓞꓳ ꓙꓳˍ ꓟ ꓬꓲ ꓫꓵꓼ ꓑꓶꓸ ꓡꓰ ꓕꓱ ꓡꓱ ꓬꓰ ꓠ ꓗꓹ ꓥꓳ꓿ ꓪꓴ-ꓢ ꓠꓬ ꓬꓲ ꓐꓲꓽ ꓟ ꓔꓯ ꓟꓽ ꓠꓵ꓾ ꓬꓲ ꓫꓵꓼ ꓟ ꓔꓯ ꓠꓵˍ ꓡꓳ ꓙꓳ꓿ ꓠꓲꓹ ꓟ ꓫꓵꓼ ꓦ ꓫꓵꓼ ꓓꓵꓽ ꓙ ꓚꓱꓹ ꓫꓵꓼ ꓠꓵˍ ꓡꓳ꓿ ꓖꓳ ꓡꓱ ꓠꓬ ꓣꓳ ꓠꓯꓸꓼ ꓗꓪ ꓪꓴ-ꓢ ꓔꓯ ꓔꓬ ꓖꓴ ꓕꓱ ꓡꓱ ꓖꓶ ꓔ ꓐꓷˍ ꓠꓬ ꓫꓬꓹ ꓖꓶ ꓠꓬꓲ ꓟꓴꓽ ꓗꓪ ꓬꓲ ꓫꓵꓼ ꓟꓲ ꓠꓯ ꓬꓲ ꓫꓵꓼ ꓡꓳ ꓒꓱ ꓬꓲ ꓫꓵꓼ ꓓꓳ ꓡ ꓠꓬ ꓮꓽ ꓟ ꓔꓬ ꓖꓴ ꓒꓬꓱꓼ ꓡ꓿ ꓣꓳ ꓔꓬ ꓖꓴ ꓪꓴ-ꓢ ꓔꓯ ꓔꓬ ꓖꓴ ꓖꓶ ꓔ ꓢꓴ ꓠꓴ ꓠꓯꓸꓼ ꓗꓪ ꓪꓴ-ꓢ ꓔꓬ ꓐꓷˍ ꓠꓬ ꓪꓴ-ꓢ ꓡꓰ ꓙꓽ ꓖꓶ ꓔ ꓟ ꓗꓪ ꓠꓴ ꓔꓬ ꓟꓶˍ ꓥꓳ꓿ ꓬꓲ ꓫꓵꓼ ꓕꓲ ꓔꓶꓸ ꓗꓪ ꓠꓴ ꓔꓯ ꓖꓶ ꓔꓬ ꓥꓳ꓿ ꓬꓲ ꓟꓲ ꓠꓷꓼ ꓞꓹ ꓫꓵꓽ ꓕꓲ ꓔꓶꓸ ꓗꓪ ꓟꓽ ꓥ꓿ ꓫꓬꓹ ꓡꓰ ꓗꓹ ꓫꓵꓽ ꓡꓳ ꓒꓱ ꓫꓵꓼ ꓙ ꓖꓴ ꓫꓵꓼ ꓡ ꓞꓳ ꓫꓵꓼ ꓔꓬ ꓖꓴ ꓬꓲ ꓔꓶꓸ ꓗꓪ ꓣꓳ ꓔꓯ ꓔꓬ ꓝꓲˍ ꓥꓳ꓿ ꓗꓳ-ꓡꓳ-ꓫꓲ 3 ꓕꓱ 10 ꓝꓲꓸ ꓗꓪ ꓡꓰ ꓐꓯˍ꓿ ꓗꓳ-ꓡꓳ-ꓫꓲ 3 ꓕꓱ 10 ꓝꓲꓸ ꓮꓽ ꓟ ꓟꓳꓻ ꓡꓰꓳ꓿ ꓡ ꓞꓳ ꓫꓵꓼ ꓐꓯˍ ꓕꓯ ꓪꓴ-ꓢ ꓔꓯ ꓔꓬ ꓖꓴ ꓖꓶ ꓔ ꓟ ꓡ ꓞꓳ ꓔꓯ ꓐꓯˍ ꓥ꓿ ꓣꓳ ꓠꓲꓹ ꓟ ꓗꓪ ꓪꓴ-ꓢ ꓔꓬ ꓕꓯ ꓣꓳ ꓠꓬ ꓬꓲ ꓫꓵꓼ ꓕꓲ ꓣꓳ ꓒꓬꓱꓼ ꓡꓳ꓿ ꓧꓶꓸ ꓕꓯ ꓕꓲ ꓣꓳ ꓟ ꓟꓽ ꓥ꓿ ꓮ ꓟꓶ ꓠꓬ ꓬꓲ ꓫꓵꓼ ꓕꓲ ꓣꓳ ꓥꓳ꓿ ꓮ ꓕꓯ ꓬꓲ ꓫꓵꓼ ꓕꓲ ꓣꓳ ꓟ ꓡ ꓞꓳ ꓫꓵꓼ ꓕꓲ ꓟ ꓠꓬ ꓮꓽ ꓟ ꓒꓬꓱꓽ ꓶꓻ ꓡꓰ ꓐꓯˍ꓿ ꓬꓲ ꓔꓯ ꓚꓰꓼ ꓢꓴ ꓒꓬꓱꓽ ꓶꓻ ꓡꓰꓳ ꓙꓳ꓿ ꓬꓲ ꓔꓯ ꓢꓷꓸˍ ꓟ ꓗꓪ ꓮ ꓡꓲ ꓗꓷ ꓡꓰ ꓔꓬ ꓐꓯˍ꓿ ꓬꓲ ꓫꓵꓼ ꓑꓶꓸ ꓡꓰ ꓔꓬ ꓙꓳ꓿ ꓖꓳ ꓡꓱ ꓠꓬꓲ ꓣꓳ ꓠꓬ ꓕꓲ ꓠꓬꓲ ꓡꓰ ꓕꓲ ꓠꓬꓲ ꓬꓲ ꓫꓵꓼ ꓚꓱꓹ ꓗꓪ ꓫꓱꓽ ꓢꓲ ꓠꓬꓲ ꓬꓲ ꓫꓵꓼ ꓬꓲ ꓫꓵꓼ ꓕꓱ ꓡꓱ ꓑꓶꓸ ꓡꓰ ꓝꓲ ꓠ ꓗꓹ꓿ ꓪꓴ-ꓢ ꓔꓯ ꓢꓷꓸˍ ꓟ ꓬꓰ-ꓢꓴ ꓔꓯ ꓢꓷꓸˍ ꓟ ꓗꓪ ꓡꓯꓼ ꓫꓵ ꓡꓯꓼ ꓫꓵ ꓡꓯꓼ ꓫꓵ ꓪꓴꓽ ꓡ ꓠ ꓗꓹ ꓕꓱ ꓡꓱ ꓐꓯˍ ꓟ ꓥꓳ꓿ ꓮ ꓕꓯ ꓬꓲ ꓒꓬꓱꓽˍ ꓟꓲ ꓙꓲ-ꓢꓴ ꓒꓬꓱꓽ ꓶꓻ ꓡꓰ ꓠ ꓗꓹ꓿ ꓮꓽ ꓠꓱ ꓕꓯ ꓮꓸ ꓓꓯꓽ ꓐꓰ ꓬꓲ ꓪꓽ ꓠꓬ ꓮꓽ ꓟ ꓒꓬꓱꓽ ꓶꓻ꓿ ꓪꓴ-ꓢ ꓒꓬꓱꓽ ꓶˍ ꓟꓽ ꓶˍ꓿ ꓔꓯ ꓪꓴ-ꓢ꓾ ꓪꓴ-ꓢ ꓐꓯˍ ꓟ ꓔꓱꓹ ꓕꓲ ꓘꓶꓽ ꓠꓬ ꓯ-ꓡꓳ-ꓦꓲ ꓕꓱ ꓡꓱ ꓐꓯˍ ꓥ꓿ ꓯ-ꓡꓳ-ꓦꓲ꓿ ꓲ ꓐꓯˍ ꓟ ꓫꓵꓽ ꓥ ꓐꓯ ꓖꓶ꓿ ꓕꓲ ꓟ ꓕꓯꓽ ꓢꓲ ꓟꓬꓽ ꓟ ꓬꓲ ꓜꓴ꓾ ꓜꓴ ꓟꓬꓱꓺ꓿ ꓲ ꓐꓯˍ ꓟ ꓠꓬ ꓕꓲ ꓟ ꓕꓯꓽ ꓢꓲ ꓟꓬꓽ ꓟ꓿ ꓮ ꓕꓲ ꓘꓶꓽ ꓡꓰ ꓐꓯˍ ꓐꓯ ꓠꓬ ꓪꓴ-ꓢ ꓐꓱ ꓫꓵꓽ ꓥ ꓥ꓿ ꓯ-ꓡꓳ-ꓦꓲ ꓐꓯ ꓕꓯ ꓣꓳ ꓥꓳꓽ ꓗꓪ ꓪꓴ-ꓢ ꓕꓲ ꓡꓶꓸ ꓗꓷ ꓔ ꓟ ꓠꓬ ꓚꓰ ꓥꓳꓽ ꓔꓯ ꓘꓶꓸ ꓧꓪ ꓟ ꓠꓬ ꓣꓳ ꓥꓳꓽ ꓥ ꓠꓲꓸ ꓐꓯ ꓥꓳꓽ ꓠꓬ ꓟꓽ ꓢꓷꓸ ꓥ꓿ ꓕꓯ ꓣꓳ ꓥꓳꓽ ꓗꓪ ꓫꓵꓽ ꓕꓲ ꓟ ꓙꓳˍ ꓢ ꓕꓱ ꓡꓱ ꓙꓳˍ ꓥ ꓥ꓿ ꓣꓳ ꓡꓲ ꓢꓴ ꓥꓳꓽ ꓗꓪ ꓠꓬ ꓢ꓾ ꓪꓴ-ꓢ꓿ ꓖꓳ ꓡꓱ ꓟꓲ ꓣꓳ ꓠꓬ ꓪꓴ-ꓢ ꓕꓱ ꓡꓱ ꓐꓯ ꓚꓰꓼ ꓥ ꓥ꓾ ꓕꓱ ꓡꓱ ꓐꓯ ꓚꓬꓼ ꓪꓴ ꓕꓱ ꓡꓱ ꓐꓯ ꓔꓬ ꓥ꓿ ꓪꓴ-ꓢ ꓟꓽ ꓥ꓾ ꓪꓴ-ꓢ꓾ ꓪꓴ-ꓢꓴ꓾ ꓢ ꓣꓳ ꓕꓲ ꓗꓳꓹ ꓓꓵꓽ ꓟ ꓪꓴ-ꓢ꓿ ꓖꓳ ꓡꓱ ꓠꓬꓲ ꓯ-ꓡꓳ-ꓦꓲ ꓐꓯˍ ꓟ ꓕꓱ ꓕꓲ ꓘꓶꓽ ꓣꓳ ꓥꓳꓽ ꓗꓪ ꓠꓬ ꓪꓴ-ꓢ꓿ ꓮ ꓕꓯ ꓪꓴ-ꓢ꓾ ꓪꓴ-ꓢ ꓐꓯ ꓕꓯ ꓐꓹ ꓐ ꓮ ꓐꓲ ꓢꓲꓽ ꓫꓬ ꓟ ꓦ ꓕꓱ ꓟ ꓔꓴ ꓗꓪ ꓙꓳˍ ꓥꓳ꓿ ꓐꓹ꓾ ꓐꓹ ꓐ ꓮ ꓐꓲ ꓢꓲꓽ ꓫꓬ ꓟ ꓦ꓿ ꓕꓱ ꓟ ꓔꓯ ꓢ ꓣꓳ ꓕꓲ ꓗꓳꓹ ꓓꓵ ꓥ ꓠꓬ ꓢ ꓣꓳ ꓕꓲ ꓪꓴ-ꓢ꓿ ꓮ ꓕꓯ ꓪꓴ-ꓢ ꓐꓯˍ ꓟ ꓕꓱ ꓕꓲ ꓘꓶꓽ ꓟ ꓥꓳ꓾ ꓯ-ꓡꓳ-ꓦꓲ ꓐꓯˍ ꓟ꓿ ꓮ ꓕꓯ ꓣꓳ ꓔꓯ ꓚꓰꓼˍ ꓕꓯ꓾ ꓮ ꓓꓯꓽ ꓔꓯ ꓚꓰꓼˍ ꓕꓯ ꓯ-ꓡꓳ-ꓦꓲ ꓬꓲ ꓒꓬꓱꓽ ꓶꓻ ꓡꓰˍ ꓥ ꓙꓳ꓿ ꓯ-ꓡꓳ-ꓦꓲ ꓬꓲ ꓒꓬꓱꓽ ꓶꓻˍ ꓟ ꓐꓯ ꓠꓬ ꓐꓹ ꓐ ꓒꓬꓱꓽ꓾ ꓤ ꓔꓲꓸ ꓒꓬꓱꓽ꓾ ꓢꓲꓽ ꓫꓬ ꓟ ꓦ ꓬꓲ ꓒꓬꓱꓽ ꓶꓻ ꓔ ꓥ ꓙꓳ꓿ ꓣꓳ ꓔꓯ ꓠꓬ ꓐꓹ ꓐ ꓔꓯ ꓫꓱꓸ ꓔ꓾ ꓬꓰ-ꓢꓴ ꓔꓯ ꓫꓱꓸ ꓔ꓾ ꓢꓲꓽ ꓫꓬ ꓟ ꓦ ꓔꓯ ꓫꓱꓸ ꓔ꓾ ꓣꓳ ꓔꓯ ꓕꓱ ꓡꓱ ꓚꓰꓼ ꓗꓷ ꓔ꓿ ꓖꓳ ꓡꓱ ꓟꓲ ꓫꓱꓸ ꓔ ꓟ ꓕꓱ ꓟ ꓔꓯ ꓐꓬ ꓡꓰ ꓝꓲˍ ꓟ ꓠꓬ ꓫꓵꓽ ꓥ꓿ ꓝꓴꓲ꓾ ꓝꓴꓲ ꓕꓱ ꓟ ꓟꓽ ꓚꓰꓼ ꓔ꓿ ꓬꓲ ꓚꓰꓼ ꓢꓴ ꓟꓽ ꓙꓳ ꓥ꓿ ꓫꓵꓻ ꓟ ꓡꓯ ꓟꓽ ꓚꓰꓼ ꓔ꓿ ꓮꓽ ꓟ ꓡꓰ ꓟꓽ ꓚꓰꓼ ꓔ꓾ ꓪꓴ-ꓢ ꓡꓰ ꓟꓽ ꓚꓰꓼ ꓔ꓿ ꓖꓳ ꓡꓱ ꓫꓵꓻ ꓟ ꓠꓬ ꓪꓴ-ꓢ ꓬꓲ ꓠꓲꓹ ꓡꓶꓽ ꓟꓽ ꓥ꓿ ꓝꓴꓲ ꓬꓰˍ ꓟ ꓟꓲ ꓪꓴ-ꓢ ꓬꓲ ꓠꓲꓹ ꓡꓶꓽ ꓟꓽ ꓥ꓿ ꓮ ꓕꓯ ꓪꓴ-ꓢ ꓬꓲ ꓠꓲꓹ ꓡꓶꓽ ꓟꓽ ꓥ ꓟ ꓣꓳ ꓠꓯꓸꓼ ꓗꓪ ꓓꓵꓽ ꓡ ꓕꓯ꓾ ꓪꓴ-ꓢ ꓒꓬꓱꓽ ꓫꓱꓸˍ ꓟ ꓖꓳ ꓓꓱ ꓕꓱ ꓟ ꓗꓪ ꓓꓵꓽ ꓡ ꓕꓯ꓾ ꓝꓴꓲ ꓐꓰ ꓫꓵꓻ ꓟ ꓕꓱ ꓟ ꓡꓰ ꓖꓳ ꓓꓱ ꓕꓱ ꓟ ꓔꓯ ꓡꓰ ꓗꓷ ꓡꓰ ꓝꓲ꓾ ꓐꓬ ꓡꓰ ꓝꓲ꓾ ꓪꓴ-ꓢ ꓬꓲ ꓒꓬꓱꓽ ꓕꓱ ꓟ ꓐꓬ ꓡꓰꓳ꓿ ꓪꓴ-ꓢ ꓬꓲ ꓒꓬꓱꓽ ꓟꓽ ꓐꓬ ꓡꓰ ꓐ ꓠꓬ ꓓꓵꓽ ꓙꓽ ꓡꓰ ꓙꓲˍ ꓟ ꓓꓵꓽ ꓙꓽ ꓬꓰˍ ꓡꓰ ꓙꓲˍ ꓟ ꓬꓰ ꓪꓴ-ꓢ ꓠꓲꓹ ꓒꓴˍ ꓟ ꓬꓰ ꓪꓴ-ꓢ ꓠꓲꓹ ꓡꓶꓽ ꓛꓳ ꓕꓱ ꓡꓱ ꓠꓲꓹ ꓒꓴ ꓗꓹ ꓛꓲˍ ꓟ ꓠꓽ ꓪꓴꓸ ꓡꓰ ꓟꓲ ꓪꓴ-ꓢ ꓬꓲ ꓒꓬꓱꓽ ꓕꓱ ꓟ ꓐꓬ ꓡꓰ ꓕꓯ ꓪꓴ-ꓢ ꓟꓽ ꓠꓵˍ ꓟ ꓡꓰ ꓬꓰ ꓠꓲꓹ ꓫꓵˍ ꓫꓵ꓾ ꓪꓴ-ꓢ ꓟꓽ ꓠꓲꓹ ꓒꓴˍ ꓟ ꓬꓰ ꓠꓲꓹ ꓫꓵ꓿ ꓖꓳ ꓡꓱ ꓕꓯ ꓝꓴꓲ ꓐꓯˍ ꓟ ꓓꓵꓽ ꓡꓳ꓿ ꓝꓴꓲ ꓐꓯˍ ꓟ ꓕꓱ ꓟ ꓠꓬ ꓦꓲ-ꓡꓲ ꓥꓳꓽ ꓗꓪ ꓐꓯˍ ꓕꓯ ꓔꓶ ꓙꓱꓼ ꓔꓯ ꓟꓽ ꓬꓯꓼ ꓡꓰ ꓕꓲ ꓐꓯ ꓫꓵꓽ ꓥ ꓥ꓿ ꓣꓳ ꓔꓶ ꓙꓱꓼ ꓕꓲ ꓟ ꓔꓶ ꓔ ꓕꓯ ꓔꓶ ꓙꓱꓼ ꓖꓳ ꓟ ꓗꓪ ꓧꓶꓸ ꓙꓰ ꓕꓯ ꓟꓽ ꓬꓯꓼ ꓡꓰ ꓕꓯ ꓝꓴꓲ ꓕꓱ ꓡꓱ ꓐꓯ ꓫꓵꓽ꓿ ꓮ ꓕꓯ ꓦꓲ-ꓐꓬꓱ ꓥꓳꓽ ꓗꓪ ꓚꓳ ꓐꓯ ꓥꓳ ꓐꓯ ꓠꓬ ꓪꓴ-ꓢ ꓕꓵꓼ ꓪ ꓔꓯ ꓛꓬꓻ ꓡꓰꓳ꓿ ꓪꓴ-ꓢ ꓕꓵꓼ ꓪ ꓟꓽ ꓛꓳ ꓕꓱ ꓐꓯ ꓫꓵꓽ ꓥ꓿ ꓪꓴ-ꓢ ꓕꓵꓼ ꓪ ꓟꓽ ꓛꓳ ꓟ ꓠꓬ ꓝꓴꓲ꓿ ꓖꓳ ꓡꓱ ꓠꓬ ꓣꓳ ꓔꓯ ꓡ ꓞꓳ ꓬꓲ ꓫꓵꓼ ꓒꓬꓱꓼ ꓡ ꓝꓲ ꓕꓯ ꓪꓴ-ꓢ ꓤ ꓠꓱ ꓬꓲ ꓫꓵꓼ ꓧꓪꓸ ꓒꓬꓱꓼ ꓡ ꓕꓯ ꓮꓽ ꓟ ꓒꓬꓱꓽ ꓶꓻ ꓡꓰ ꓐꓯˍ꓿ ꓣꓳ ꓔꓯ ꓚꓰꓼ ꓢꓴ ꓪꓴ-ꓢ ꓬꓲ ꓒꓬꓱꓽ ꓶꓻ ꓡꓰꓳ꓿ ꓪꓴ-ꓢ ꓬꓲ ꓒꓬꓱꓽ ꓶꓻ ꓡꓰꓳ ꓐꓯ ꓕꓯ ꓣꓳ ꓠꓬ ꓝꓴꓲ ꓕꓱ ꓟ ꓗꓪ ꓐꓰ ꓞꓲꓽ ꓫꓬ ꓡꓰꓳ꓿ ꓫꓬꓻ ꓟ ꓕꓱ ꓟ ꓔꓯˍ ꓟꓲ ꓧꓪꓸ ꓡꓰꓳ꓿ ꓬꓰ-ꓢꓴ ꓗꓪ ꓐꓰ ꓧꓪꓸ ꓡꓰ ꓕꓯ ꓣꓳ ꓠꓬ ꓫꓬꓻ ꓟ ꓠꓯꓸꓼ ꓗꓪ ꓔꓬ ꓢꓴ ꓟꓽ ꓥ꓿ ꓝꓴꓲ ꓡꓰ ꓙꓲꓽ ꓔꓬ ꓟ ꓠꓯꓸꓼ ꓗꓪ ꓔꓬ ꓢꓴ ꓟꓽ ꓥ꓿ ꓖꓳ ꓡꓱ ꓠꓬ ꓪꓴ-ꓢ ꓬꓲ ꓒꓬꓱꓽ ꓶꓻ ꓡꓰꓳ꓿ ꓧꓶꓸ ꓕꓯ ꓝꓴꓲ ꓟꓽ ꓬꓰ ꓕꓯ ꓟ ꓦꓬꓼ ꓠꓬꓲ ꓗꓪ ꓟ ꓬꓲ ꓒꓬꓱꓽ ꓶꓻ ꓡꓰꓳ꓿ ꓖꓳ ꓡꓱ ꓠꓬꓲ ꓬꓲ ꓒꓬꓱꓽ ꓖꓳ ꓟ ꓐꓲ ꓜꓲꓼ ꓡꓰ ꓠꓹ ꓟ ꓐꓱ ꓶ ꓠꓬ ꓡꓯꓼ ꓫꓵ ꓡꓯꓼ ꓫꓵ ꓡꓰ ꓗꓷ ꓡꓰ ꓝꓲ ꓐꓯˍ꓿ ꓬꓲ ꓔꓯ ꓢꓷꓸˍ ꓟ ꓗꓪ ꓬꓲ ꓫꓵꓼ ꓬꓲ ꓫꓵꓼ ꓬꓲ ꓫꓵꓼ ꓑꓶꓸ ꓡꓰ ꓝꓲ꓿ ꓮ ꓕꓯ ꓬꓲ ꓫꓵꓼ ꓧꓶꓸ ꓕꓯ ꓪꓴ-ꓢ ꓡꓰ ꓮ ꓡꓲ ꓚꓰꓼ ꓔ ꓠꓬ ꓖꓳ ꓡꓱ ꓗꓷ ꓡꓰ ꓐꓷˍ ꓠꓬ ꓪꓴ-ꓢ ꓐꓰ ꓮ ꓡꓲ ꓗꓷ ꓡꓰ꓾ ꓙꓻ ꓡꓯꓽ ꓘꓳ ꓟꓶ ꓡꓰꓳ꓾ ꓕꓲ ꓟꓶ ꓡꓰꓳ꓾ ꓡ ꓞꓳ ꓬꓲ ꓫꓵꓼ ꓕꓲ ꓣꓳ ꓒꓬꓱꓼ ꓡꓳ꓿ ꓖꓳ ꓡꓱ ꓒꓬꓱꓼ ꓡ ꓠ ꓗꓹ ꓥ꓿ ꓣꓳ ꓔꓯ ꓕꓱ ꓡꓱ ꓐꓯˍ ꓟ ꓥꓳ꓿ ꓠ ꓠꓬꓲ ꓓꓴ ꓙꓳˍ ꓡꓱ ꓠꓬꓲ ꓫꓵꓼ ꓑꓶꓸ ꓡꓰ ꓟ ꓗꓪ ꓪꓴꓽ ꓡ ꓝꓲ꓾ ꓬꓲ ꓒꓬꓱꓽ ꓑꓶꓸ ꓡꓰ ꓝꓲ꓿ ꓖꓳ ꓡꓱ ꓠꓬ ꓬꓲ ꓡꓰ ꓣꓳ ꓐꓱ ꓶ ꓙꓽ ꓗꓷ ꓔ ꓟ ꓬꓲ ꓔꓶꓸ ꓬꓲ ꓓꓰꓽ ꓐꓱ ꓫꓱꓸ ꓫꓱˍ ꓟ ꓬꓲ ꓔꓶꓸ ꓗꓪ ꓣꓳ ꓔꓯ ꓔꓬ ꓖꓴ ꓖꓶ ꓡ ꓥꓳ꓿ ꓮ ꓓꓯꓹ ꓬꓲ ꓪꓽ ꓟꓽ ꓜꓽ ꓟ ꓡꓰ ꓪ ꓜꓽ ꓡꓰ ꓥꓳ꓿ ꓢꓯꓼ ꓟꓬ ꓢꓲ ꓜꓲ ꓬꓲ ꓪꓽ ꓟꓽ ꓜꓽ ꓔꓲ ꓟꓽ ꓜꓽ ꓠꓹ ꓟ ꓐꓱ ꓶ ꓗꓹ ꓘꓶꓽ ꓗꓪ ꓡꓰ ꓡꓳꓸ ꓔꓬ꓿ ꓮ ꓕꓯ ꓣꓳ ꓐꓱ ꓶ ꓥꓳ ꓐꓯ ꓠꓬ ꓗꓹ ꓘꓶꓽ ꓒꓴ ꓖꓶ ꓡ ꓥꓳ꓿ ꓮ ꓕꓯ ꓮ ꓓꓯꓹ ꓬꓲ ꓪꓽ ꓔꓬ ꓟ ꓬꓲ ꓓꓰꓽ ꓐꓱ ꓗꓪ ꓠꓬ ꓬꓲꓻ ꓙꓬ ꓢꓲ ꓙꓳˍ ꓥ ꓥ꓿ ꓢꓯꓼ ꓟꓬ ꓬꓲꓻ ꓙꓬ ꓟꓽ ꓙꓳ꓿ ꓖꓳ ꓡꓱ ꓟꓲ ꓣꓳ ꓐꓱ ꓶ ꓙꓽ ꓖꓶ ꓔ ꓟ ꓐꓹ ꓐ ꓮ ꓐꓲ ꓢꓲꓽ ꓫꓬ ꓟ ꓦ ꓒꓬꓱꓽ ꓶꓻ ꓡꓰ ꓢꓲ ꓠꓬꓲ ꓫꓵꓽ ꓑꓶꓸ ꓡꓰ ꓟ ꓡ ꓞꓳ ꓐꓱ ꓶ ꓙꓽ ꓖꓶ ꓔ ꓟ ꓠꓬ ꓢꓯꓼ ꓟꓬ ꓬꓲꓻ ꓙꓬ ꓡꓰ ꓙꓳ꓾ ꓢꓯꓼ ꓟꓬ ꓢꓲꓹ ꓜꓲ ꓡꓰ ꓙꓳ꓾ ꓬꓲ ꓢꓶꓽ ꓡꓰ ꓙꓳ꓾ ꓣꓳ ꓓꓳ ꓢꓲ ꓣꓳ ꓜꓽ ꓥꓳ ꓠꓯ ꓥ꓿ ꓟ ꓠꓬꓲ ꓣꓳ ꓐꓱ ꓶ ꓪꓴ-ꓢ ꓡꓰ ꓙꓽ ꓖꓶ ꓔ ꓪꓽ ꓟꓴ ꓟꓽ ꓛꓲ ꓥ꓾ ꓝꓲ ꓟꓽ ꓛꓲ ꓥ꓿ ꓥꓪ ꓟꓲꓽ ꓟꓽ ꓙꓳ꓾ ꓥꓪ ꓟꓲꓽ ꓟꓽ ꓪ ꓡꓰꓳ꓾ ꓪꓽ ꓒꓵꓽ ꓟꓽ ꓡꓳꓽ ꓕꓲ ꓐꓯ ꓟꓽ ꓛꓲ ꓥ꓿ ꓒ ꓛꓲ ꓒ ꓡꓳ ꓣꓳ ꓔꓯ ꓖꓶ ꓡ ꓥꓳ꓿ ꓝꓮꓲ ꓕꓲ ꓝꓲ 2 ꓕꓲ-ꓢ-ꓡꓳ-ꓠꓲ-ꓬ 1 ꓕꓱ 6 ꓝꓲ꓾ 2 ꓕꓲ-ꓢ-ꓡꓳ-ꓠꓲ-ꓬ 1 ꓕꓱ 6 ꓝꓲ꓿ ꓔꓯ ꓪꓴ-ꓢ ꓠꓬ ꓔꓱꓹ ꓜꓳꓽ ꓢꓴ ꓥ ꓙꓳ꓿ ꓟꓽ ꓔꓱꓹ ꓟ ꓪꓴ-ꓢ ꓟꓽ ꓬꓰ꓿ ꓠꓴ ꓔꓯ ꓫꓸ ꓙꓵ ꓝꓲ ꓢꓴ ꓪꓴ-ꓢ ꓤ ꓠꓱ ꓥ ꓢꓲ ꓠꓴ ꓔꓯ ꓫꓸ ꓙꓵˍ ꓟ ꓬꓰ ꓖꓶ ꓡ ꓐꓷˍ ꓠꓬ ꓖꓳ ꓕꓲ ꓪꓽ ꓔꓯ ꓡꓰ ꓬꓰ ꓖꓶˍ ꓥꓳ ꓐꓯˍ꓿ ꓫꓸ ꓙꓵˍ ꓟ ꓝꓱꓹ ꓖꓶˍ ꓥꓳ꓿ ꓬꓲ ꓠꓴ ꓔꓯ ꓡꓰ ꓬꓰ ꓖꓶ ꓡ ꓠꓬ ꓪꓴ-ꓢ ꓡꓰ ꓬꓲ ꓔꓯ ꓖꓳ ꓡꓱ ꓬꓰ ꓖꓶˍ ꓥꓳ꓿ ꓖꓳ ꓡꓱ ꓠꓬꓲ ꓪꓽ ꓛꓴꓽ ꓕꓽ ꓚꓱꓹ ꓐꓯˍ ꓟ ꓕꓱ ꓟ ꓔꓯ ꓐꓯˍ ꓥ꓿ ꓣꓳ ꓠꓬ ꓖꓳ ꓡꓱ ꓬꓰ ꓖꓶ ꓟꓽ ꓛꓲ꓿ ꓣꓳ ꓐꓱ ꓶ ꓖꓳ ꓡꓱ ꓬꓰ ꓖꓶ ꓢꓴ ꓕꓲ ꓣꓳ ꓙꓳˍ꓿ ꓔꓱꓹ ꓜꓳꓽ ꓢꓴ ꓪꓴ-ꓢ ꓙꓳˍ ꓥ꓿ ꓕꓱ ꓡꓱ ꓐꓯˍ ꓟ ꓥꓳ ꓥ꓿ ꓖꓳ ꓡꓱ ꓠꓬꓲ ꓒꓳ-ꓡꓳ ꓡꓰ ꓕꓲ-ꓢ-ꓡꓳ-ꓠꓲ-ꓬ ꓢꓴ ꓔꓯ ꓕꓳ ꓶ ꓡꓯꓼ ꓫꓴ ꓕꓱ ꓡꓱ ꓐꓳˍ ꓟ ꓠꓬ ꓟꓽ ꓦ ꓡꓱ ꓢꓴ ꓔꓯ ꓐꓳ ꓖꓶˍ ꓥ꓿ ꓦ ꓡꓱ ꓢꓴ ꓔꓯ ꓐꓳ ꓖꓶˍ ꓫꓵꓽ ꓥ꓿ ꓪꓴ-ꓢ ꓤ ꓠꓱ ꓐꓴ ꓔꓯ ꓐꓳ ꓖꓶˍ ꓟ ꓥ ꓡꓳ꓿ ꓮ ꓕꓯ ꓬꓰ-ꓢꓴ ꓠꓬ ꓟꓲꓽ-ꓢ-ꓬ ꓥꓳ ꓐꓰ ꓙꓲ-ꓢꓴ ꓢꓷꓸ ꓢꓴ ꓔꓯ ꓐꓳ ꓖꓶˍ ꓟ ꓥꓳ꓿ ꓮ ꓕꓯ ꓖꓳ ꓕꓲ ꓧꓳꓽ ꓟ ꓠꓬ ꓗꓸ ꓧꓪ ꓟ ꓘꓶꓻ ꓙꓲˍ ꓟ ꓔꓳꓹ ꓜꓳꓽ ꓔꓬ ꓟꓽ ꓔꓳꓹ ꓜꓳꓽ ꓔꓬ꓿ ꓮꓽ ꓘꓶꓸ ꓔꓳꓹ ꓜꓳꓽ ꓔꓬ ꓟ ꓦꓬꓼ ꓠꓬꓲ ꓥ꓿ ꓒꓴ ꓒꓴ ꓡꓯꓽ ꓡꓯ ꓪꓽ ꓘꓴ ꓟꓽ ꓙꓲˍ ꓟ ꓦꓬꓼ ꓠꓬꓲ꓿ ꓘꓴꓽ ꓘꓴꓽ ꓠꓯ ꓠꓯ ꓮ ꓟꓶ ꓬꓲ-ꓡ ꓟꓵꓽ ꓗꓪ ꓫꓱ ꓫꓱ ꓥꓳ ꓠꓽ ꓥ꓿ ꓬꓲ-ꓡ ꓟꓵꓽ ꓗꓪ ꓠꓬ ꓦ ꓡꓱ ꓢꓴ ꓑꓶꓽ ꓡ ꓟ ꓠꓬ ꓐꓯ ꓖꓴ ꓟꓽ ꓓꓳ ꓙꓳ꓿ ꓗꓳ ꓓꓱꓽ ꓡꓰ ꓔꓲꓹ ꓖꓴ ꓟꓽ ꓓ꓿ ꓪꓽ ꓘꓴ ꓦꓲ ꓟꓽ ꓫꓬꓻ ꓟ ꓡꓰ ꓥꓳ꓿ ꓘꓴꓽ ꓘꓴꓽ ꓠꓯ ꓠꓯ ꓪꓽ ꓘꓴ ꓔꓬ ꓟ ꓡꓰ ꓥꓳ꓿ ꓕꓲ ꓠꓬꓲ ꓕꓲ ꓠꓬꓲ ꓦ ꓡꓱ ꓡ ꓢꓴ ꓐꓯ ꓖꓴ ꓟꓽ ꓓ ꓖꓳ ꓡꓱ ꓗꓹ ꓙꓳ꓿ ꓖꓳ ꓡꓱ ꓟꓲ ꓘꓴꓽ ꓘꓴꓽ ꓠꓯ ꓠꓯ ꓦ ꓡꓱ ꓡ ꓫꓵꓽ꓿ ꓘꓴꓽ ꓘꓴꓽ ꓠꓯ ꓠꓯ ꓪꓽ ꓘꓴ ꓔꓬ ꓫꓵꓽ꓿ ꓘꓴꓽ ꓘꓴꓽ ꓠꓯ ꓠꓯ ꓪꓴ-ꓢ ꓔꓯ ꓫꓱꓸ ꓖꓶ ꓔꓬ ꓫꓵꓽ꓿ ꓪ ꓧꓶꓽ ꓟꓵꓽ ꓗꓪ ꓘꓴꓸ ꓟꓵꓽ ꓗꓪ ꓙꓰ ꓕꓯ ꓧꓶꓽ ꓥꓳꓽ ꓥꓪ ꓟꓽ ꓢꓷꓸ ꓥ꓿ ꓧꓶꓽ ꓥꓳꓽ ꓟꓽ ꓢꓷꓸ ꓟ ꓑꓶꓸ ꓓꓴ ꓘꓴꓸ ꓟꓵꓽ ꓗꓪ ꓔꓬ ꓫꓵꓽ ꓡꓲ ꓢꓴ ꓒꓽ ꓕꓲ ꓣꓳ ꓥꓪ ꓔꓯ ꓙꓱ ꓠꓽ ꓔꓶꓸ ꓗꓪ ꓣꓴ ꓖꓶ ꓡ꓿ ꓣꓴ ꓖꓶ ꓡ ꓕꓯ ꓬꓲ ꓔ ꓦꓲ ꓗꓪ ꓕꓯ ꓔ ꓬꓰ ꓙꓳ꓿ ꓕꓽ ꓙꓰ ꓣꓳ ꓬꓲ ꓪꓽ ꓔꓬ ꓗꓪ ꓙꓰ ꓡꓰ ꓙꓳ ꓐꓯ ꓢꓲ ꓬꓲ ꓔ ꓖꓴ ꓗꓪ ꓬꓲ ꓪꓽ ꓠꓲ ꓧꓪ ꓖꓶ ꓡ꓿ ꓬꓲ ꓪꓽ ꓔꓬ ꓟ ꓑ ꓕꓲ ꓗꓪ ꓧꓪ ꓖꓶ ꓡ꓿ ꓮ ꓕꓯ ꓬꓲ ꓠꓬ ꓡꓲ ꓫꓵꓽ ꓕꓲ ꓪꓽ ꓥ ꓐꓴ ꓐꓯ ꓔꓯ ꓘꓴ ꓘꓴ ꓠꓯꓸ ꓠꓯꓸ ꓪꓽ ꓘꓴ ꓕꓲ ꓧꓳꓽ ꓟ ꓥ꓿ ꓒꓴ ꓒꓴ ꓡꓯꓽ ꓡꓯ ꓪꓽ ꓗꓴ ꓠꓬꓲ ꓫꓬ ꓢꓲ ꓟꓽ ꓪꓽ ꓘꓴ ꓕꓲ ꓫꓵꓽ ꓟ ꓕꓲ ꓣꓳ ꓥ ꓐꓷˍ꓿ ꓕꓲ ꓣꓳ ꓥ ꓢꓲ ꓠꓬꓲ ꓪꓽ ꓘꓴ ꓦꓲ ꓟ ꓡꓰ ꓗꓪ ꓬꓰ ꓔ ꓐꓷˍ ꓐꓯ ꓔꓯ ꓦꓲ ꓕꓲ ꓦꓲ ꓥ ꓢꓲ ꓠꓬꓲ ꓔꓳ ꓗꓪ ꓢꓴ ꓑꓶ ꓦꓬꓼ ꓪꓯ ꓓꓽ ꓟ ꓙ ꓖꓴ ꓓꓽ ꓟ ꓟꓳꓻ ꓓꓳ ꓓꓶꓽ ꓓꓶ ꓕꓱ ꓡꓱ ꓗꓹ ꓟ ꓬꓲ ꓘꓶꓽ ꓗꓪ ꓪꓽ ꓘꓴ ꓦꓲ ꓟ ꓘꓴˍ ꓥ ꓐꓷˍ꓿ ꓮ ꓟꓽ ꓪꓳꓹ ꓪꓽ ꓘꓴ ꓤ ꓥꓳ ꓒ ꓢꓲ ꓡꓲ ꓡꓬ ꓪꓽ ꓘꓴ ꓥꓳ ꓐꓯ ꓐꓯ ꓕꓯ ꓟꓽ ꓥ꓿ ꓗꓳꓽ ꓓꓶꓽ ꓟ ꓓꓶꓽ ꓠꓬꓲ ꓕꓱ ꓟ ꓡꓰ ꓓꓽ ꓓꓶꓽ ꓢꓴ ꓘꓰ ꓐꓳꓽ ꓠꓬꓲ ꓢꓴ ꓚꓲ ꓐꓶ ꓛꓰꓹ ꓢꓴ ꓟꓽ ꓣꓱꓽ ꓢꓴ ꓟꓴꓽ ꓖꓪꓽ ꓖꓪ ꓢꓴ ꓡꓰ ꓢꓴ ꓒꓽ ꓟ ꓬꓲ ꓧꓳꓽ ꓢꓴ ꓬꓰ ꓔꓬ ꓐ꓿ ꓪ ꓓꓶꓽ ꓓꓶꓽ ꓕꓱ ꓡꓱ ꓕꓱ ꓡꓱ ꓬꓰ ꓔꓬ ꓫꓵꓽ ꓗꓪ ꓕꓲ ꓧꓪꓹ ꓪꓽ ꓔ ꓘꓴ ꓪ ꓡꓳ꓿ ꓮ ꓕꓯ ꓬꓲ ꓪꓽ ꓠꓬ ꓕꓲ ꓠꓽ ꓗꓪ ꓕꓲ ꓠꓬꓲ ꓟ ꓠꓬ ꓟꓽ ꓦ ꓡꓱ ꓢꓴ ꓪꓴ-ꓢ ꓔꓯ ꓟꓽ ꓢꓷꓸ ꓢꓴ ꓠꓴ ꓛꓳꓽ ꓒꓯꓹ ꓠꓴ ꓢꓷꓸ ꓧꓪ ꓟ ꓡꓽ ꓞꓳ ꓔꓯ ꓘꓴ ꓔꓯꓹ ꓡ ꓜꓽ ꓓꓴ ꓖꓶ ꓜꓽ ꓟꓸ ꓟꓲ ꓟꓸ ꓖꓶ ꓕꓱ ꓡꓱ ꓬꓲ ꓫꓵꓽ ꓥ ꓐꓷˍ꓿ ꓪꓴ ꓢꓲ ꓦ ꓡꓱ ꓡ ꓢꓲ ꓠꓬꓲ ꓟꓽ ꓪꓳꓹ ꓪꓽ ꓘꓴ ꓔꓯꓹ ꓥ ꓢꓲ ꓐꓯ ꓕꓯ ꓟꓽ ꓥ꓿ ꓟꓵꓽ ꓓꓵ ꓓꓵ ꓪꓴꓸ ꓡꓰ ꓪꓽ ꓘꓴ ꓔꓯ ꓙ ꓖꓴ ꓓꓽ ꓟ ꓥ ꓑꓶꓸ ꓓꓴ ꓢꓴ ꓟꓳ ꓓꓴ ꓢꓴ ꓔꓯ ꓖꓪ ꓚꓲ ꓐꓳ ꓛꓰꓹ ꓔꓯ ꓫꓬ ꓟꓯꓸ ꓟꓽ ꓑ ꓙꓽ꓿ ꓖꓳ ꓡꓱ ꓫꓵꓽ ꓔꓶ ꓗꓪ ꓪꓽ ꓘꓴ ꓔꓯ ꓫꓵꓽ ꓗꓪ ꓕꓲ ꓧꓪ ꓪꓽ ꓙꓰ ꓡꓳ꓿ ꓪꓴꓸ ꓡꓰ ꓠꓬꓲ ꓕꓲ ꓗꓪ ꓐꓯ ꓒꓳ-ꓡꓳ ꓦꓬꓼ ꓠꓬꓲ ꓗꓪ ꓟꓲ ꓒꓴ ꓒꓴ ꓡꓯꓽ ꓡꓯ ꓪꓽ ꓘꓴ ꓟꓽ ꓠ ꓟ ꓬꓲ ꓙꓲ ꓔꓳꓹ ꓜꓳꓽ ꓢꓴ ꓙꓳ꓿ ꓮꓸ ꓘꓴ ꓗꓪ ꓪꓽ ꓘꓴ ꓢꓴ꓾ ꓟꓲ ꓘꓴ ꓗꓪ ꓪꓽ ꓘꓴ ꓢꓴ ꓕꓱ ꓡꓱ ꓫꓵꓽ ꓙꓳ꓿ ꓖꓳ ꓡꓱ ꓠꓬꓲ ꓖꓳ ꓡꓱ ꓫꓵꓽ ꓪꓽ ꓘꓴ ꓢꓴ ꓔꓯ ꓢꓷꓸ ꓡꓰ ꓠꓬ ꓡꓰ ꓬꓰ ꓢꓰꓼ ꓡ ꓥꓳ ꓠꓯ ꓥ꓾ ꓣꓴ ꓡ ꓥꓳ꓾ ꓞꓳꓹ ꓡ ꓥꓳ꓿ ꓮ ꓕꓯ ꓖꓳ ꓡꓱ ꓫꓵꓽ ꓫꓸ ꓙꓵˍ ꓟ ꓦꓬꓼ ꓠꓬꓲ ꓔꓳꓹ ꓜꓳꓽˍ ꓥꓳ꓿ ꓖꓳ ꓡꓱ ꓟꓲ ꓠꓴ ꓪꓽ ꓪꓽ ꓛꓴꓽ ꓝꓱꓹ ꓢꓴ ꓢꓴ ꓔꓯ ꓟꓲ ꓞꓳꓹ ꓠꓬꓲ ꓓꓶꓽ ꓠꓬꓲ ꓔꓲꓸ ꓠꓬꓲ ꓖꓳ ꓡꓱ ꓬꓰ ꓢꓴ ꓕꓽ ꓬꓰ꓿ ꓮ ꓡꓲ ꓐꓯ ꓠꓬ ꓖꓳ ꓡꓱ ꓬꓰˍ ꓟ ꓔꓳꓹ ꓜꓳꓽˍ ꓟ ꓠꓬ ꓪꓴ-ꓢ ꓔꓯ ꓬꓲ ꓙꓲ ꓖꓶ ꓬꓲ ꓝꓲꓸ ꓛꓲ ꓡ ꓕꓯ ꓪꓴ-ꓢ ꓡꓰ ꓚꓱꓹ ꓖꓶ ꓠ ꓗꓹ ꓟ ꓬꓲ ꓡꓰ ꓚꓱꓹ ꓖꓶˍ ꓥꓳ꓿ ꓬꓲ ꓠꓬ ꓔꓱꓹ ꓜꓳꓽ ꓢꓴ ꓥ꓿ ꓕꓱ ꓡꓱ ꓐꓯˍ ꓟ ꓥꓳ ꓥ꓿ ꓪꓴꓸ ꓡꓰ ꓠꓬꓲ ꓕꓱ ꓗꓪ ꓔꓱꓹ ꓜꓳꓽ ꓢꓴ ꓐꓯˍ ꓟ ꓕꓱ ꓕꓲ ꓘꓶꓽ ꓥ꓿ ꓔꓱꓹ ꓜꓳꓽ ꓢꓴ꓾ ꓪꓴ-ꓢ ꓠꓬ ꓔꓱꓹ ꓜꓳꓽ ꓢꓴ꓿ ꓔꓱꓹ ꓜꓳꓽ ꓢꓴ ꓐꓯˍ ꓟ ꓕꓱ ꓕꓲ ꓘꓶꓽ ꓠꓬ ꓦꓲ-ꓡꓲ-ꓥꓳ ꓗꓪ ꓠꓬ ꓓꓲ-ꓘꓬꓳ-ꓢ ꓕꓱ ꓡꓱ ꓐꓯ ꓔ ꓥ꓿ ꓓꓲ-ꓘꓬꓳ-ꓢ ꓔꓱꓹ ꓜꓳꓽ ꓢꓴ ꓐꓯ ꓔꓯ ꓓꓲ-ꓘꓬꓳ-ꓢ꓾ ꓪꓴ-ꓢ ꓠꓬ ꓔꓱꓹ ꓜꓳꓽ ꓢꓴ ꓥ꓿ ꓮꓽ ꓟ ꓮꓸ ꓫꓵ ꓬꓰ ꓔ ꓠꓬ ꓖꓳ ꓫꓵꓽ ꓙꓵꓹ ꓖꓶ ꓢꓴˍ ꓟꓲ ꓪꓴ-ꓢ ꓥꓳ꓿ ꓪ ꓔꓯ ꓓꓲ-ꓘꓹ-ꓬꓳ-ꓢ ꓐꓯˍ ꓟ ꓕꓱ ꓕꓲ ꓘꓶꓽ ꓠꓬ ꓔꓱꓹˍ ꓟ ꓜꓳꓽˍ ꓟ ꓙꓲ ꓫꓬꓽˍ ꓟ ꓕꓱ ꓡꓱ ꓐꓱ ꓫꓵꓽ ꓥ ꓥ꓿ ꓔꓱꓹˍ ꓟ ꓜꓳꓽˍ ꓟ ꓙꓲ ꓫꓬꓽˍ ꓟ ꓕꓱ ꓡꓱ ꓐꓱ ꓫꓵꓽ ꓥꓳ꓿ ꓪꓴ-ꓢ ꓠꓬ ꓔꓱꓹˍ ꓟ ꓥꓳ꓾ ꓪꓴ-ꓢ ꓠꓬ ꓜꓳꓽˍ ꓟ ꓥꓳ꓾ ꓪꓴ-ꓢ ꓠꓬ ꓙꓲ ꓫꓬꓽˍ ꓟ ꓥꓳ꓿ ꓖꓳ ꓡꓱ ꓠꓬꓲ ꓬꓴ-ꓔꓯ ꓢꓴ ꓡꓰ ꓮ ꓡꓲ ꓘꓶꓻ ꓙꓲ ꓡ ꓠꓬ ꓮ ꓡꓲ ꓠꓬꓲꓸ ꓜꓲ ꓡ ꓠꓬ ꓪꓴ-ꓢ ꓡꓰ ꓠꓬꓲꓸ ꓜꓲ ꓢꓴ ꓖꓳ ꓘꓶꓻ ꓙꓲ ꓢꓴ ꓖꓳ ꓟ ꓔꓯ ꓬꓲ ꓖꓳ ꓡꓱ ꓙꓱꓹ ꓖꓶˍ ꓥꓳ꓿ ꓕꓱ ꓡꓱ ꓐꓯ ꓫꓵꓽ ꓕꓲ ꓘꓶꓽ ꓥꓳ꓿ ꓖꓳ ꓡꓱ ꓠꓬ ꓪꓴ-ꓢ ꓠꓬ ꓮꓸ ꓫꓵ ꓬꓲ ꓫꓱꓹ ꓙꓳ ꓢꓴ ꓥ꓿ ꓔꓱꓹˍ ꓟ ꓬꓲ ꓫꓱꓹ ꓙꓳ ꓢꓴ꓾ ꓔꓱꓹˍ ꓟ ꓜꓳꓽˍ ꓟ ꓬꓲ ꓫꓱꓹ ꓙꓳ ꓢꓴ꓾ ꓙꓲ ꓫꓬꓽˍ ꓟ ꓬꓲ ꓫꓱꓹ ꓙꓳ ꓢꓴ꓿ ꓖꓳ ꓡꓱ ꓠꓬꓲ ꓟꓽ ꓙꓲ ꓫꓬꓽˍ ꓟ ꓬꓲ ꓟꓽ ꓬꓰ꓾ ꓟꓽ ꓔꓱꓹ ꓜꓳꓽˍ ꓟ ꓬꓲ ꓟꓽ ꓬꓰ꓿ ꓮꓽ ꓟ ꓔꓯˍ ꓟꓲ ꓟꓽ ꓔꓱꓹ ꓜꓳꓽˍ ꓟ ꓟꓽ ꓬꓰ ꓖꓶ꓿ ꓟꓽ ꓙꓲ ꓟ ꓬꓰ ꓔ ꓠꓬ ꓟꓽ ꓙꓲ ꓟ ꓔꓱꓹ ꓔꓱꓹ ꓠꓬꓲ ꓮ ꓡꓲ ꓬꓰ ꓔ ꓠꓬ ꓖꓳ ꓡꓱ ꓝꓱꓹ ꓖꓶ ꓢꓴ ꓕꓱ ꓡꓱ ꓐꓯ ꓫꓵꓽ ꓥꓳ ꓥ꓿ ꓔꓱꓹ ꓜꓳꓽ ꓢꓴ ꓥ ꓟ ꓑꓶꓸ ꓓꓴ ꓟꓽ ꓔꓱꓹ ꓔꓱꓹ ꓠꓬ ꓬꓰ ꓟꓽ ꓠ ꓥ꓿ ꓖꓳ ꓡꓱ ꓥ ꓠꓬ ꓮ ꓡꓲ ꓥ ꓠꓬ ꓖꓳ ꓡꓱ ꓬꓰ ꓖꓶ ꓢꓴ ꓥ ꓡꓳ꓿ ꓠꓬ ꓐꓯ ꓕꓲ ꓘꓶꓽ ꓟ ꓥ꓾ ꓪꓴ-ꓢ ꓠꓬ ꓐꓯ ꓕꓽ ꓥ꓾ ꓪꓴ-ꓢ ꓠꓬ ꓔꓱꓹ ꓜꓳꓽ ꓢꓴ ꓥ ꓡꓳ ꓐꓯˍ ꓟ ꓠꓬ ꓐꓯˍ ꓟ ꓕꓱ ꓕꓲ ꓘꓶꓽ ꓟ꓾ ꓠꓬ ꓐꓯˍ ꓟ ꓕꓱ ꓕꓲ ꓘꓶꓽ ꓠꓬ ꓒ-ꓣ ꓕꓱ ꓡꓱ ꓐꓯ ꓔ ꓥ꓿ ꓧꓶꓸ ꓕꓯ ꓖꓶ ꓕꓲ ꓧꓪꓹ ꓐꓯ ꓖꓴ ꓒ-ꓣ ꓐꓯˍ ꓟ ꓠꓬ ꓒ ꓕꓲ ꓗꓪ ꓕꓲ ꓞꓹ ꓢꓴ ꓕꓱ ꓡꓱ ꓐꓯ ꓖꓴ ꓥ꓿ ꓟꓶ ꓕꓱ ꓗꓪ ꓒ-ꓣ ꓐꓯˍ ꓟ ꓕꓱ ꓕꓲ ꓘꓶꓽ ꓠꓬ ꓮꓸ ꓫꓵ ꓐꓯˍ ꓥ ꓐꓯ ꓕꓯ ꓚ ꓚ ꓒ ꓕꓲ ꓗꓪ ꓚ ꓚ ꓐꓯ ꓕꓯ ꓢꓲ ꓚ ꓚ ꓐꓯˍ ꓟ ꓢꓲ ꓜꓽ ꓫꓵ ꓫꓵˍ ꓟ ꓟꓸ ꓟꓲ ꓗꓪ ꓟꓸ ꓟꓲ ꓕꓲ ꓑꓶꓽ ꓑꓶꓽ ꓗꓪ ꓠꓬ ꓙ ꓖꓴ ꓘꓶꓽ ꓗꓪ ꓫꓵꓸ ꓗꓷ ꓙꓳ ꓥ꓿ ꓙ ꓖꓴ ꓘꓶꓽ ꓕꓱ ꓡꓱ ꓐꓯ ꓔ꓿ ꓪꓴꓸ ꓡꓰ ꓟꓲ ꓚꓰ ꓥꓳꓽ ꓗꓪ ꓙ ꓖꓴ ꓘꓶꓽ ꓕꓱ ꓡꓱ ꓟꓽ ꓐꓯ ꓔ ꓥ꓿ ꓖꓳ ꓡꓱ ꓠꓬ ꓟꓶ ꓕꓱ ꓕꓲ ꓑꓶꓽ ꓗꓪ ꓠꓬ ꓙ ꓖꓴ ꓘꓶꓽ ꓕꓱ ꓡꓱ ꓟꓽ ꓐꓯ ꓔ꓿ ꓙ ꓖꓴ ꓚ ꓚ ꓐꓯ ꓫꓵ꓿ ꓙ ꓖꓴ ꓚ ꓚ ꓐꓯ ꓕꓯ ꓙ ꓖꓴ ꓟ ꓕꓱ ꓡꓱ ꓬꓰ ꓕꓯ ꓜꓽ ꓫꓵ ꓟ ꓖꓶ ꓙ ꓖꓴ ꓡꓰ ꓥ ꓠꓬ ꓕꓲ ꓞꓰꓻ ꓙꓰ ꓐꓯ ꓥ꓿ ꓮ ꓕꓯ ꓙ ꓖꓴ ꓟ ꓟꓳꓻ ꓓꓳ ꓙ ꓖꓴ ꓔꓯ ꓐꓯ ꓫꓵ ꓟꓽ ꓥ꓿ ꓑꓰꓹ ꓡ ꓖ ꓙ ꓖꓴ꓾ ꓘꓸ ꓘꓵꓽ ꓙ ꓖꓴ ꓕꓱ ꓡꓱ ꓫꓵꓽ ꓔꓯ ꓐꓯ ꓟ ꓟꓽ ꓥ꓿ ꓮꓸ ꓫꓵ ꓙ ꓖꓴ ꓥ꓿ ꓛꓲ ꓒꓯꓹ ꓙ ꓖꓴ꓾ ꓠꓱꓸ ꓦꓱꓽ ꓙ ꓖꓴ꓾ ꓦ ꓟꓲ ꓙ ꓖꓴ ꓔꓯ ꓐꓯ ꓫꓵ꓿ ꓦ ꓟꓲ ꓗꓪ ꓕꓲ ꓠꓬꓲ ꓡꓰ ꓕꓲ ꓠꓬꓲ ꓙꓲ ꓙꓲ ꓡ ꓡ ꓙꓲ ꓙꓲ ꓡ ꓡ ꓬꓰ ꓔꓯ ꓕꓯ ꓙ ꓖꓴ ꓕꓲ ꓟ ꓗꓷ ꓡꓳ꓿ ꓙ ꓖꓴ ꓖꓳ ꓟ ꓠꓬ ꓕꓲ ꓠꓬꓲ ꓡꓰ ꓕꓲ ꓠꓬꓲ ꓕꓳꓼ ꓔꓬ ꓟ ꓑꓶꓸ ꓓꓴ ꓦ ꓟꓲ ꓔꓯ ꓟꓽ ꓫꓱꓸ꓿ ꓗꓳꓹ ꓗꓽ ꓗꓽ ꓕꓱ ꓡꓱ ꓗꓹ ꓟ ꓑꓶꓸ ꓓꓴ ꓙ ꓖꓴ ꓚ ꓚ ꓜꓻ ꓞꓰꓻ ꓡꓰ ꓟ ꓙꓲ ꓠꓬ ꓬꓲ ꓚꓰ ꓟꓽ ꓛꓶ ꓡ꓿ ꓟꓶꓽ ꓦ ꓒ ꓟꓲ ꓙꓳ ꓬꓲ ꓚꓰ ꓙꓳ ꓛꓶꓻ ꓡꓰ ꓗꓪ ꓛꓲ ꓟꓽ ꓒ ꓡꓰ ꓟ ꓑꓶꓸ ꓓꓴ ꓠꓬꓹ ꓡꓰ ꓮ ꓡꓲ ꓬꓰ ꓥꓳ ꓐꓯ ꓖꓳ ꓜꓽ ꓡꓰ ꓥꓳ ꓓꓴ ꓟ ꓙ ꓗꓴ ꓚ ꓚ ꓐꓯ ꓫꓵ ꓥ꓿ ꓖꓳ ꓟ ꓖꓶ ꓒ ꓣ ꓕꓲ ꓕꓲ ꓘꓶꓽ ꓟ ꓥꓳ꓿ ꓮ ꓟꓶ ꓔꓴ ꓗꓪ ꓚ ꓚ ꓐꓯ ꓟ ꓟꓲ ꓕꓲ ꓟ ꓥꓳ꓿ ꓖꓳ ꓡꓱ ꓒ ꓣ ꓐꓯ ꓟ ꓠꓬ ꓚ ꓚ ꓧꓶ ꓥꓳ꓿ ꓒ ꓕꓲ ꓗꓪ ꓐꓯ ꓟꓲ ꓓꓻ ꓥꓳ꓿ ꓒ ꓕꓲ ꓗꓪ ꓕꓱ ꓡꓱ ꓐꓯ ꓟꓲ ꓓꓻ ꓫꓵ ꓥꓳ꓿ ꓒ ꓣ ꓐꓯ ꓟ ꓕꓱ ꓕꓲ ꓘꓶꓽ ꓥ꓿ ꓮ ꓕꓯ ꓕꓱ ꓗꓪ ꓐꓯ ꓠꓲꓹ ꓫꓵ ꓟ ꓠꓬ ꓪꓴ-ꓢ ꓠꓬ ꓬꓲ ꓚꓱꓹ ꓚ ꓚ ꓟꓬꓱꓽ ꓬꓰ ꓢꓴ ꓥ ꓐꓱ ꓫꓵ ꓥ꓿ ꓪꓴ-ꓢ ꓠꓬ ꓬꓲ ꓚꓱꓹ ꓔꓯ ꓛꓳ ꓢꓲ ꓟꓬꓱꓽ ꓬꓰ ꓡꓳ꓿ ꓕꓱ ꓡꓱ ꓐꓯ ꓠꓹ ꓫꓵ ꓥꓳ ꓥ꓿ ꓪꓴ-ꓢ ꓠꓬ ꓪꓴ-ꓢ ꓒ ꓣ ꓐꓯ ꓕꓯ ꓪꓴ-ꓢ ꓠꓬ ꓒ ꓣ ꓕꓱ ꓐꓯ ꓕꓯ ꓪꓴ-ꓢ ꓠꓬ ꓬꓲ ꓚꓱꓹ ꓔꓯ ꓛꓳ ꓢꓲ ꓟꓬꓱꓽ ꓬꓰ ꓢꓴ ꓥ ꓡꓳ꓿ ꓮ ꓕꓯ ꓪꓴ-ꓢ ꓠꓬ ꓔꓱꓹ ꓟ ꓑꓶꓸ ꓓꓴ ꓬꓲ ꓚꓱꓹ ꓟꓲ ꓡꓰ ꓗꓹ ꓔꓱꓹ꓿ ꓪꓴ-ꓢ ꓠꓬ ꓙꓲ ꓫꓬ ꓢꓴ ꓥ ꓟ ꓑꓶꓸ ꓓꓴ ꓬꓲ ꓚꓱꓹ ꓟꓲ ꓔꓱꓹ꓿ ꓖꓳ ꓡꓱ ꓠꓬꓲ ꓚꓱꓹ ꓔꓱꓹ ꓟ ꓔꓴ ꓟ ꓔꓯ ꓛꓳ ꓢꓲ ꓠꓬꓲ ꓚꓱꓹ ꓖꓶ ꓡ ꓥꓳ꓿ ꓐꓯ ꓟꓴ ꓘꓶꓽ ꓟꓲ ꓔꓴ ꓟ ꓔꓯ ꓛꓳ ꓢꓲ ꓘꓶꓽ ꓡ ꓥꓳ꓿ ꓪꓽ ꓛꓴꓽ ꓚꓱꓹ ꓟꓲ ꓪꓴ-ꓢ ꓬꓲ ꓚꓱꓹ ꓔꓯ ꓛꓳ ꓢꓲ ꓪꓽ ꓛꓴꓽ ꓚꓱꓹ ꓡ ꓥꓳ꓿ ꓖꓳ ꓖꓳ ꓧꓶꓸ ꓧꓶꓸ ꓠꓬꓲ ꓟꓽ ꓬꓰ꓿ ꓒꓯꓸ ꓟꓲ ꓟꓽ ꓒꓯꓸ꓾ ꓩꓴꓽ ꓟꓲ ꓟꓽ ꓩꓴꓽ꓾ ꓚꓳꓹ ꓟꓲ ꓟꓽ ꓚꓳꓹ꓿ ꓮ ꓡꓲ ꓥ ꓠꓬ ꓪꓴ-ꓢ ꓬꓲ ꓚꓱꓹ ꓮ ꓡꓲ ꓥ ꓠꓬ ꓬꓲ ꓚꓱꓹ ꓖꓳ ꓟ ꓔꓯ ꓛꓳ ꓢꓲ ꓠꓬꓲ ꓪꓽ ꓛꓴꓽ ꓚꓱꓹ ꓥꓳ꓾ ꓟꓸ ꓙꓽ ꓥꓳ꓾ ꓐꓯ ꓟꓴ ꓘꓶꓽ ꓥꓳ꓿ ꓕꓱ ꓡꓱ ꓐꓯ ꓟ ꓥꓳ ꓥ꓿ ꓞꓳ ꓤ ꓠꓬ ꓘꓶꓽ ꓕꓴ ꓗꓸ ꓡ ꓠꓬ ꓬꓲ ꓚꓱꓹ ꓟꓽ ꓚꓬꓴ ꓥ꓿ ꓗꓪ ꓟꓯꓼ ꓒ ꓪꓴꓸ ꓙ ꓖꓴ ꓙ ꓐꓽ ꓗꓪ ꓣꓳ ꓞꓳ ꓡꓰ ꓢꓲ ꓣꓳ ꓟꓶ ꓡ ꓠꓬ ꓒꓴ ꓖꓶ ꓗꓷ ꓠꓬ ꓬꓲ ꓚꓱꓹ ꓟꓽ ꓚꓬꓴ ꓡ꓿ ꓟꓯꓼ ꓚꓱꓹ ꓗꓪ ꓟꓽ ꓚꓬꓴ ꓔꓬ ꓡ ꓬꓰ꓿ ꓡꓯ ꓟꓲ ꓪꓴ-ꓢ ꓠꓬ ꓖꓳ ꓡꓱ ꓬꓰ ꓟꓽ ꓓ꓿ ꓪꓴ-ꓢ ꓔꓯ ꓘꓶꓽ ꓕꓴ ꓗꓸ ꓟꓽ ꓠ꓿ ꓒꓯꓸ ꓟꓲ ꓟꓽ ꓒꓯꓸ ꓟ ꓑꓶꓸ ꓓꓴ ꓬꓲ ꓚꓱꓹ ꓔꓯ ꓚꓬꓴ ꓥꓳ꓾ ꓬꓲ ꓚꓱꓹ ꓛꓳ ꓥꓳ꓿ ꓕꓱ ꓡꓱ ꓐꓯ ꓟ ꓥꓳ ꓥ꓿ ꓖꓳ ꓡꓱ ꓠꓬꓲ ꓣꓳ ꓟꓬ ꓪꓴ-ꓢ ꓚꓱꓹ ꓔꓯ ꓛꓳ ꓠ ꓗꓹ꓿ ꓪꓴ-ꓢ ꓚꓱꓹ ꓔꓯ ꓛꓳ ꓟꓽ ꓬꓰ ꓡꓰ ꓠꓬ ꓬꓲ ꓔꓱꓹ ꓟ ꓔꓯ ꓧꓶꓸ ꓡꓰ ꓝꓲ ꓐꓷ ꓠꓬ ꓮ ꓡꓲ ꓗꓪ ꓧꓶꓸ ꓡꓰ ꓖꓳ ꓔꓪ ꓬꓯꓼ ꓡ ꓥꓳ ꓠꓽ ꓥ꓿ ꓣꓳ ꓔꓯ ꓬꓯꓼ ꓡ ꓥꓳ꓿ ꓪꓴ-ꓢ ꓠꓬ ꓟꓽ ꓠ ꓡꓰ ꓣꓳ ꓚꓲ ꓛꓬ ꓠ ꓡꓰ ꓥꓳ ꓕꓱ ꓡꓱ ꓐꓯ ꓫꓵꓽ ꓥ ꓥ꓿ ꓮ ꓟꓶ ꓠꓬ ꓚꓱꓹ ꓖꓶ ꓐꓯ ꓕꓲ ꓘꓶꓽ ꓟ ꓥ꓿ ꓚꓱꓹ ꓖꓶ ꓥꓳ ꓕꓱ ꓡꓱ ꓐꓯ ꓛꓳ ꓥ꓿ ꓚꓱꓹ ꓖꓶ ꓥꓳ ꓥ ꓠꓬ ꓚꓱꓹ ꓖꓶ ꓕꓱ ꓡꓱ ꓐꓯ ꓟ ꓕꓲ ꓘꓶꓽ ꓠꓬ ꓮꓸ-ꓔ-ꓒꓳ-ꓓꓲ-ꓡꓳ-ꓟꓲ꓾ ꓕꓱ ꓡꓱ ꓐꓯˍ ꓥ꓿ ꓯ ꓕ ꓒꓳ ꓕꓲ ꓘꓶꓽ ꓟ ꓚ ꓫꓵ ꓔ ꓟ ꓯ ꓕ ꓒꓳ ꓓꓲ ꓓꓳ ꓟꓲ ꓓꓲ ꓓꓳ ꓟꓲ ꓪ ꓯ ꓕ ꓒꓳ ꓓꓲ ꓓꓳ ꓟꓲ ꓕꓲ ꓛꓳꓽ ꓢꓯꓼ ꓓꓳˍ ꓟ ꓥ꓿ ꓯ ꓕ ꓒꓳ ꓓꓲ ꓓꓳ ꓟꓲ꓾ ꓯ ꓕ ꓒꓳ ꓓꓲ ꓓꓳ ꓟꓲ꓾ ꓯ ꓕ ꓒꓳ ꓓꓲ ꓓꓳ ꓟꓲ ꓐꓯˍ ꓟ ꓕꓱ ꓕꓲ ꓘꓶꓽ ꓠꓬ ꓢ ꓘꓶꓽ ꓢ ꓘꓶꓽ ꓚꓳ ꓡ ꓥ꓿ ꓮꓠ ꓔꓲ ꓗꓪ ꓚꓬꓴˍ ꓟꓲ ꓕꓲ ꓘꓶꓽ ꓡ ꓥ꓿ ꓯ ꓕ ꓟ ꓯ ꓕ ꓕꓱ ꓟ ꓠꓬ ꓮꓠ ꓔꓲ ꓗꓪ ꓚꓬꓴ ꓡ ꓥ꓿ ꓮꓠ ꓔꓲ꓾ ꓮꓠ ꓔꓲ ꓟ ꓠꓬꓲ ꓐꓯ ꓕꓲ ꓘꓶꓽ ꓟ ꓟꓽ ꓥ ꓥ꓿ ꓯ ꓕ ꓐꓯ ꓕꓲ ꓘꓶꓽ ꓟ ꓧꓳꓽ ꓒꓴ ꓥꓳ ꓠꓬꓲ ꓯ ꓕ꓾ ꓯ ꓕ ꓘꓣꓲ ꓐꓯ ꓔ ꓫꓵ ꓐꓯˍ ꓟꓽ ꓔꓱꓹ ꓟ ꓙꓲ-ꓢꓴ꓾ ꓙꓲ-ꓢꓴ ꓔꓯ ꓔꓳꓹ ꓒ ꓔꓯ ꓠꓬꓲ ꓯ ꓔꓲ ꓐꓯˍ ꓟ ꓯ ꓕ ꓕꓲ ꓘꓶꓽ ꓟ ꓣꓱꓽ ꓕꓯ ꓟ ꓦꓲ ꓡꓲ ꓥꓪ ꓚꓬꓴ ꓡ ꓫꓵꓽ ꓥꓳ꓿ ꓯ ꓔꓲ ꓗꓪ ꓚꓬꓴ ꓡ ꓥ꓿ ꓮ ꓕꓯ ꓯ ꓔꓲ ꓐꓯˍ ꓟ ꓕꓱ ꓕꓲ ꓘꓶꓽ ꓥ꓿ ꓡꓲ ꓖꓶˍ ꓟ ꓢ ꓘꓶꓽ ꓔ ꓗꓷ ꓕꓯ ꓥ꓿ ꓮ ꓒꓳ ꓕꓲ ꓘꓶꓽ ꓡꓰ ꓙꓳˍ ꓢꓲ ꓥ ꓥ꓿ ꓮ ꓔꓲ ꓮ ꓕꓯ ꓗꓳꓸ ꓟ ꓮ ꓒꓳ꓾ ꓮ ꓒꓳ ꓮ ꓕꓯ ꓗꓳꓸ ꓢꓲ ꓟ ꓓꓲ ꓓꓳ ꓟꓲ꓾ ꓓꓲ ꓓꓳ ꓟꓲ꓾ ꓮ ꓔꓲ ꓮ ꓒꓳ ꓓꓲ ꓓꓳ ꓟꓲ ꓕꓱ ꓢ ꓘꓶꓽ ꓟ ꓕꓲ ꓘꓶꓽ ꓔ ꓗꓷ ꓕꓯ ꓯ ꓕ ꓒꓳ ꓓꓲ ꓓꓳ ꓟꓲ ꓕꓱ ꓡꓱ ꓗꓷ ꓡꓰ ꓪ ꓥ꓿ ꓮ ꓕꓯ ꓬꓲ ꓟꓸ ꓟꓲ ꓥꓳ ꓐꓯ ꓠꓬ ꓮ ꓡꓲ ꓡꓲ ꓖꓶ ꓒꓵꓽ ꓠꓬ ꓖꓳ ꓡꓱ ꓡꓲ ꓖꓶ ꓟ ꓕꓱ ꓡꓱ ꓐꓯ ꓫꓵꓽ ꓥ ꓥ꓿ ꓮ ꓡꓲ ꓡꓲ ꓖꓶ ꓒꓵꓽ ꓠꓬ ꓖꓳ ꓡꓱ ꓡꓲ ꓖꓶ ꓟ ꓧꓶꓸ ꓕꓯ ꓟ ꓣꓳ ꓢꓲꓽ ꓫꓬ ꓕꓳ ꓶ ꓬꓲ ꓡꓵ ꓗꓪ ꓠꓬ ꓮ ꓡꓲ ꓡꓲ ꓖꓶ ꓒꓵꓽ ꓠꓬ ꓮ ꓡꓲ ꓡꓲ ꓖꓶ ꓟ ꓕꓱ ꓡꓱ ꓐꓯ ꓥꓳ ꓥ꓿ ꓡꓯꓼ ꓟꓲ ꓕꓲ ꓗꓪ ꓠꓬ ꓮ ꓡꓲ ꓡꓲ ꓖꓶ ꓒꓵꓽ ꓠꓬ ꓖꓳ ꓡꓱ ꓡꓲ ꓖꓶ ꓒꓵꓽ ꓟ ꓔꓯ ꓛꓳ ꓢꓲ ꓠꓬꓲ ꓡꓲ ꓖꓶ ꓥꓳ ꓕꓱ ꓡꓱ ꓐꓯˍ ꓟ ꓥꓳ ꓥ꓿ ꓯ ꓕ ꓒꓳ ꓓꓲ ꓓꓳ ꓟꓲ ꓮ ꓡꓲ ꓡꓲ ꓖꓶ ꓒꓵꓽ ꓠꓬ ꓖꓳ ꓡꓱ ꓡꓲ ꓖꓶ ꓥꓳ꓿ ꓬꓲ ꓔꓯ ꓮ ꓡꓲ ꓚꓱꓹ ꓖꓶ ꓒꓵꓽ ꓠꓬ ꓖꓳ ꓡꓱ ꓚꓱꓹ ꓖꓶ ꓥꓳ ꓕꓱ ꓡꓱ ꓐꓯ ꓫꓵꓽ ꓥ ꓥ꓿ ꓮ ꓡꓲ ꓚꓱꓹ ꓖꓶ ꓒꓵꓽ ꓠꓬ ꓖꓳ ꓡꓱ ꓚꓱꓹ ꓖꓶ ꓥꓳ ꓕꓱ ꓡꓱ ꓐꓯ ꓫꓵꓽ ꓥꓳ ꓥ꓿ ꓮ ꓡꓲ ꓚꓱꓹ ꓖꓶ ꓒꓵꓽ ꓠꓬ ꓖꓳ ꓡꓱ ꓚꓱꓹ ꓖꓶ ꓥꓳ꓿ ꓮ ꓡꓲ ꓡꓲ ꓖꓶ ꓠ ꓗꓹ ꓠꓬ ꓖꓳ ꓡꓱ ꓚꓱꓹ ꓡꓲ ꓖꓶ ꓥꓳ꓿ ꓖ-ꓡ-ꓕꓲ-ꓬ 6 ꓕꓱ 7 ꓝꓲ ꓗꓪ ꓡꓰ ꓐꓯ꓿ ꓖ-ꓡ-ꓕꓲ-ꓬ 6 ꓕꓱ 7 ꓝꓲ ꓗꓪ꓿ ꓪꓴ-ꓢ ꓔꓯ ꓗꓶꓸ ꓟꓽ ꓓ ꓙꓳ꓿ ꓮꓸ ꓫꓵ ꓫꓵꓸ ꓠꓬ ꓖꓳ ꓕꓲ ꓫꓵꓽ ꓶꓼ ꓫꓬ ꓟꓶˍ ꓥꓳ꓿ ꓘꓶꓽ ꓫꓬ ꓫꓵꓸ ꓠꓬ ꓘꓶꓽ ꓫꓬ ꓶꓼ ꓫꓬ ꓟꓶˍ ꓥꓳ꓿ ꓜꓻ ꓫꓵꓸ ꓠꓬ ꓜꓻ ꓶꓼ ꓫꓬ ꓟꓶˍ ꓥꓳ꓿ ꓮꓽ ꓑꓴ ꓫꓵꓸ ꓠꓬ ꓮꓽ ꓑꓴ ꓶꓼ ꓫꓬ ꓟꓶˍ ꓥꓳ꓿ ꓕꓲ ꓫꓵꓽ ꓫꓵꓸ ꓕꓲ ꓫꓵꓽ ꓶꓼ ꓫꓬ ꓟꓶ ꓟꓽ ꓗꓷ ꓡꓰ꓿ ꓖꓳ ꓡꓱ ꓠꓬꓲ ꓪꓴ-ꓢ ꓡꓰ ꓪꓽ ꓛꓴꓽ ꓝꓴꓲ ꓖꓶ ꓡ ꓠꓬ ꓮꓽ ꓟ ꓮꓸ ꓫꓵ ꓬꓰ ꓔ ꓠꓬ ꓖꓳ ꓟ ꓔꓯ ꓛꓳ ꓢꓲ ꓠꓬꓲ ꓚꓱꓹ ꓖꓶˍ ꓥꓳ꓿ ꓕꓱ ꓡꓱ ꓐꓯˍ ꓟ ꓥꓳ꓿ ꓫꓸ ꓙꓵˍ ꓟ ꓬꓰ ꓔ ꓠꓬ ꓮꓸ ꓫꓵ ꓚꓱꓹ ꓖꓶ ꓡ ꓥꓳ꓿ ꓫꓸ ꓙꓵˍ ꓟ ꓚꓱꓹ ꓖꓶ ꓡ ꓥꓳ꓿ ꓘꓶꓻ ꓙꓲˍ ꓟ ꓬꓰ ꓔ ꓠꓬ ꓘꓶꓻ ꓙꓲˍ ꓟ ꓚꓱꓹ ꓖꓶ ꓡ ꓥꓳ꓿ ꓢꓴ ꓔꓯ ꓠꓻ ꓡꓰ ꓝꓲˍ ꓟ ꓬꓰ ꓔ ꓠꓬ ꓠꓻ ꓡꓰ ꓝꓲˍ ꓟ ꓚꓱꓹ ꓖꓶ ꓡ ꓥꓳ꓿ ꓕꓱ ꓡꓱ ꓐꓯˍ ꓟ ꓥꓳ꓿ ꓖꓳ ꓡꓱ ꓠꓬꓲ ꓣꓳ ꓠꓬ ꓙꓲˍ ꓟ ꓶꓼ ꓫꓬ ꓟꓶˍ ꓠꓯ ꓠꓲꓹ ꓫꓵˍ ꓐꓷˍ ꓠꓬ ꓮ ꓡꓲ ꓬꓰ ꓠ ꓗꓹ꓾ ꓙꓲˍ ꓟ ꓬꓰ ꓠ ꓗꓹ꓿ ꓦ ꓡꓱ ꓐꓳˍ ꓟ ꓶꓼ ꓫꓬ ꓟꓶ ꓠꓲꓹ ꓫꓵˍ ꓐꓷˍ ꓠꓬ ꓦ ꓡꓱ ꓐꓳˍ ꓟ ꓬꓰ ꓠ ꓗꓹ ꓡꓳ꓿ ꓕꓱ ꓡꓱ ꓐꓯˍ ꓟ ꓥꓳ꓿ ꓖꓳ ꓡꓱ ꓠꓬꓲ ꓠꓬꓲ ꓣꓳ ꓟꓸ ꓟꓲ ꓢꓴˍ ꓟ ꓕꓲ ꓗꓪ ꓠꓽ ꓔ ꓥꓳ꓿